ꓕꓲ ꓟꓵ ꓕꓲ ꓟꓽ ꓗꓪ ꓔꓬ ꓟ ꓠꓲꓹ ꓠꓹ ꓟ ꓮ ꓐꓽ ꓟ ꓬꓲꓼ ꓤ ꓠꓬꓲ ꓤ ꓐꓴ ꓮꓽ ꓙꓵ ꓢꓴ ꓔꓯ ꓠꓬꓲ ꓤ ꓬꓲ ꓔꓯ ꓧꓶ ꓧꓪ ꓧꓪ ꓐꓰ ꓐꓯ ꓩꓴ ꓡ ꓥꓳ꓿ ꓠꓬꓲ ꓠꓬꓲ ꓥꓪ ꓢꓶ ꓙ ꓟꓳ ꓙ ꓠꓲꓹ ꓫꓵˍ ꓟ ꓠꓬ ꓠꓴ ꓮ ꓐꓽ ꓮ ꓟ ꓔꓯ ꓒꓴ ꓐꓯ ꓟ ꓕꓲ ꓕꓲ ꓒꓳꓹ ꓗꓪ ꓐꓰ ꓢꓶ ꓙ ꓟꓳ ꓙ ꓩꓴ ꓡ ꓥꓳ꓿ ꓣꓳ ꓟꓲ ꓠꓯ ꓗꓪ ꓮ ꓐꓽ ꓮ ꓟ ꓡꓰ ꓣꓳ ꓔꓯ ꓠꓲꓹ ꓠꓴ ꓢꓴ ꓟꓽ ꓠꓬ ꓣꓳ ꓟꓯꓼ ꓛꓳ ꓒꓯꓹ ꓥ ꓡ ꓐꓰ ꓡꓰ ꓠꓲꓹ ꓙꓽ ꓥ ꓡ ꓐꓰ ꓡꓰ ꓠꓴ ꓔꓯ ꓣꓳ ꓮ ꓐꓽ ꓮ ꓟ ꓠꓴ ꓟ ꓡꓰ ꓐꓰ ꓠꓴ ꓟꓽ ꓐ ꓡ꓿ ꓮ ꓡꓲ ꓓꓸ ꓠꓲ ꓕꓱ ꓡꓰ ꓐꓰ ꓐꓯˍ ꓐꓯ ꓠꓬ ꓣꓳ ꓙ ꓟꓶ ꓠꓴ ꓡꓯ ꓣꓳ ꓠꓻ ꓓꓴ ꓒꓬꓽ ꓓꓴ ꓙꓳˍ ꓕꓯ ꓣꓳ ꓔꓯ ꓐ ꓕꓲ ꓗꓪ ꓔꓬ ꓢꓲ ꓠꓬꓲ ꓠꓯ ꓞꓲ ꓗꓷ ꓔꓳ ꓡ ꓟ ꓠꓽ ꓮ ꓡꓲ ꓟ ꓥ꓿ ꓣꓳ ꓮ ꓐꓽ ꓮ ꓟ ꓥ ꓡꓳ꓿ ꓮ ꓐꓽ ꓮ ꓟ ꓠꓴ ꓠꓲꓹ ꓠꓬ ꓓꓴꓽ ꓙꓽ ꓮ ꓓꓴ ꓥ ꓡꓳ꓿ ꓢꓴ ꓡꓰ ꓠꓴ ꓟꓽ ꓐ ꓡ ꓟ ꓢꓴ ꓡꓰ ꓖꓶ ꓟꓽ ꓐ ꓡ ꓟ ꓠꓴ ꓠꓲꓹ ꓮ ꓐꓽ ꓮ ꓟ ꓠꓬ ꓖꓶ ꓐ ꓡ ꓟ ꓥ ꓡꓳ꓿ ꓬꓲ ꓪꓽ ꓠꓯꓸꓼ ꓗꓪ ꓓꓴꓽ ꓙꓽ ꓟꓶ ꓓꓴ ꓫꓸ ꓓꓴ ꓟꓬꓽ ꓓꓴ ꓮ ꓟꓬ ꓗꓪ ꓛꓲ ꓙꓳˍ ꓡ ꓐꓰ ꓥ ꓟꓲ ꓣꓳ ꓤ ꓣꓳ ꓠꓱ ꓑ ꓕꓯ ꓠꓬ ꓮ ꓕꓯ ꓥ ꓟꓲ ꓪꓽ ꓢꓱ ꓐ ꓠꓲ ꓔꓬ ꓢꓴ ꓠꓽ ꓮ ꓐꓽ ꓮ ꓟ ꓥ ꓡꓳ꓿ ꓮ ꓟꓬ ꓗꓪ ꓛꓲ ꓶ ꓧꓶˍ ꓡ ꓐꓰ ꓡꓰ ꓥꓪ ꓤ ꓥꓪ ꓠꓱ ꓐꓱ ꓶ ꓙꓽ ꓟꓶ ꓢꓲ ꓬꓲ ꓪꓽ ꓟꓲꓽ ꓬꓰ ꓢꓯꓼ ꓕꓴˍ ꓟ ꓔꓯ ꓣꓳ ꓛꓳꓽ ꓠꓬꓹ ꓠꓬ ꓣꓳ ꓔꓯ ꓚꓵ ꓚꓵ ꓠꓲꓹ ꓠꓴˍ ꓟ ꓠꓽ ꓮ ꓐꓽ ꓮ ꓟ ꓥ ꓡꓳ꓿ ꓥꓪ ꓤ ꓥꓪ ꓠꓱ ꓜꓻ ꓟꓽ ꓐꓳ ꓡ ꓙꓽ ꓟꓶ ꓢꓲ ꓬꓲ ꓪꓽ ꓦꓬꓼ ꓟꓶˍ ꓥ ꓟꓲ ꓟꓽ ꓤ ꓤ ꓣꓳ ꓔꓯ ꓖꓶ ꓤ ꓡ ꓟ ꓥ ꓡꓳ꓿ ꓕꓱ ꓟ ꓠꓬ ꓣꓳ ꓔꓯ ꓮ ꓘꓶꓸ ꓗꓪ ꓛꓲ ꓠꓲꓹ ꓠꓴˍ ꓟ ꓑꓶꓸ ꓓꓴ ꓠꓲꓹ ꓥ ꓡꓳ꓿ ꓗꓳ ꓡꓱ ꓔ ꓟ ꓪꓴꓸ ꓠꓬꓲ ꓣꓳ ꓮ ꓐꓽ ꓮ ꓟ ꓔꓯ ꓒꓴ ꓣꓳ ꓮ ꓐꓽ ꓮ ꓟ ꓔꓯ ꓬꓲꓻ ꓙ ꓡꓰ ꓣꓳ ꓑꓶꓸ ꓓꓴ ꓠꓲ ꓣꓳ ꓮ ꓐꓽ ꓮ ꓟ ꓠꓬ ꓐꓲ ꓕ ꓓꓳ ꓡꓰ ꓝꓲ ꓣꓳ ꓮ ꓐꓽ ꓮ ꓟ ꓐꓱ ꓶ ꓠꓴ ꓡꓰ ꓫꓴ ꓖꓶ ꓟꓽ ꓐ ꓡ ꓡ ꓐꓰ ꓡꓰ ꓮ ꓕꓯ ꓥ ꓟꓲ ꓐꓯ ꓓ ꓬꓲ ꓪꓽ ꓐꓱ ꓶ ꓮ ꓕꓯ ꓥ ꓟꓲ ꓪꓽ ꓘꓴ ꓙ ꓕꓱ ꓡꓱ ꓬꓰˍ ꓐꓯ ꓠꓬ ꓮ ꓐꓽ ꓮ ꓟ ꓐꓴ ꓠꓽ ꓮ ꓕꓯ ꓥ ꓟꓲ ꓠꓲꓹ ꓟ ꓗꓹ ꓛꓲ ꓓꓴ ꓥ ꓡꓳ꓿ ꓮ ꓐꓽ ꓮ ꓟ ꓐꓴ ꓣꓱꓽ ꓛꓰ ꓠꓽ ꓤ ꓠꓴ ꓤ ꓐꓴ ꓕꓯ ꓢꓲ ꓗꓪ ꓪꓴꓽ ꓓꓲ ꓡꓰˍ ꓟ ꓥ ꓡꓳ꓿ ꓮ ꓡꓲ ꓐꓲ ꓐꓯ ꓓ ꓐꓯ ꓠꓬ ꓮ ꓐꓽ ꓮ ꓟ ꓔꓯ ꓣꓱꓽ ꓙ ꓔꓳꓹ ꓙ ꓢꓴ ꓠꓽ ꓮ ꓕꓯ ꓥ ꓟꓲ ꓟꓽ ꓫꓸ ꓡꓰ ꓐꓰ ꓐꓯ ꓓ ꓟ ꓙꓳˍ ꓡꓳ꓿ ꓗꓳ ꓡꓱ ꓔ ꓟ ꓪꓴꓽ ꓠꓬꓲ ꓠꓲꓹ ꓠꓴ ꓟ ꓮ ꓐꓽ ꓮ ꓟ ꓬꓲꓼ ꓤ ꓠꓬꓲ ꓤ ꓐꓴ ꓣꓳ ꓮ ꓐꓽ ꓮ ꓟ ꓔꓯ ꓒꓴ ꓢꓲ ꓮ ꓐꓽ ꓮ ꓟ ꓔꓯ ꓟꓬꓱꓽ ꓬꓲꓻ ꓙ ꓓꓴ ꓬꓲ ꓡꓯ꓿